ꓗꓪ ꓠꓬꓲꓸ ꓠꓬꓲ ꓣꓳ ꓡꓲ ꓢꓴ ꓫꓵꓽ ꓗꓳꓸ ꓡꓳ ꓗꓪ ꓓꓴꓽ ꓙꓽ ꓥꓳꓽ ꓠꓬꓲ ꓫꓵꓽ ꓟꓽ ꓣꓱꓽ ꓠꓽ ꓮꓽ ꓔꓱꓹ ꓘꓳ ꓮꓽ ꓘꓶꓸ ꓙꓴ ꓠ ꓗꓳꓸ ꓫꓵꓽ ꓕꓲ ꓫꓵꓽ ꓙꓳ꓿ ꓮꓸ ꓫꓵ ꓔꓯ ꓠꓯꓸ ꓗꓳꓸ ꓙꓲꓽ ꓙꓳ ꓐꓯ ꓕꓽ ꓞꓳ ꓟꓳꓽ ꓫꓳꓺ ꓟ ꓔꓯ ꓗꓳꓸ ꓙꓲꓽ ꓙꓳ ꓢꓲ ꓓꓴꓽ ꓙꓽ ꓥꓳꓽ ꓓꓴꓽ ꓙꓽ ꓧꓶꓸ ꓔ ꓟ ꓕꓲ ꓫꓵꓽ ꓙꓳ ꓐꓷ꓿ ꓮ ꓠꓽ ꓮꓽ ꓘꓶꓸ ꓔꓲ ꓠꓲ ꓙꓳ ꓓꓴ ꓓꓽ ꓟ ꓕꓲ ꓫꓵꓽ ꓔꓬ ꓥ꓿ ꓢꓳ ꓤ ꓕꓲ ꓐꓱ ꓟ ꓠꓲ ꓥ ꓔꓯ ꓡꓰ ꓐꓯ ꓐꓯ ꓕꓽ ꓮ ꓦ ꓒ ꓔꓬ ꓠꓴ ꓠꓽ ꓠꓲ ꓤ ꓓꓲ ꓟ ꓠꓴ ꓠꓽ ꓠꓲ ꓞꓳ ꓟꓳꓽ ꓫꓴ ꓠ ꓖꓳ ꓪ ꓠꓲ ꓞꓳ ꓟꓳꓽ ꓠꓲꓹ ꓫꓵ ꓟ ꓠꓽ ꓠꓴ ꓠꓽ ꓥꓳ ꓟ ꓪꓽ ꓪꓽ ꓣꓳ ꓟ ꓫꓴ ꓖꓶ ꓫꓴ ꓒꓴ ꓟ ꓔꓲ ꓮ ꓠ ꓥ ꓠꓽ ꓪꓴꓸ ꓘꓶꓽ ꓟ ꓔꓯ ꓮꓽ ꓘꓶꓸ ꓓꓴꓽ ꓙꓽ ꓟꓶ ꓥ꓿ ꓮ ꓗꓪ ꓓꓴꓽ ꓙꓽ ꓛꓲ ꓐꓯ ꓕꓽ ꓠꓬꓲꓸ ꓠꓬꓲ ꓣꓳ ꓡꓲ ꓢꓴ ꓫꓵꓽ ꓗꓳꓸ ꓡꓳ ꓗꓪ ꓞꓳ ꓟꓳꓽ ꓠꓲꓹ ꓫꓵ ꓟ ꓔꓯ ꓥꓪꓽ ꓧꓳꓹ ꓫꓵꓽ ꓐꓯ ꓖꓴ ꓟꓽ ꓓ꓿ ꓕꓲ ꓘꓶꓽ ꓠꓬꓲ ꓘꓶꓽ ꓞꓳ ꓟꓳꓽ ꓫꓳꓺ ꓠꓴ ꓟ ꓠꓽ ꓠꓲ ꓞꓳ ꓟꓳꓽ ꓔꓯ ꓠꓲꓹ ꓠꓴ ꓟ ꓪꓴꓸ ꓠꓬꓲ ꓞꓳ ꓟꓳꓽ ꓔꓯ ꓫꓴ ꓠꓲꓹ ꓫꓵ ꓟ ꓪꓴꓸ ꓠꓬꓲ ꓕꓯꓽ ꓢꓲ ꓮꓸ ꓫꓵ ꓔꓯ ꓓꓴꓽ ꓙꓽ ꓚꓱꓹ ꓖꓬ ꓥ ꓐꓯ ꓕꓽ ꓞꓳ ꓟꓳꓽ ꓠꓲꓹ ꓫꓵ ꓟ ꓪ ꓡ ꓠꓹ ꓟ ꓐꓱ ꓶ ꓢꓳꓽ ꓪ ꓢꓲ ꓓꓴꓽ ꓙꓽ ꓢꓲ ꓫꓴ ꓠꓬꓲ ꓫꓵꓽ ꓕꓲ ꓐꓱ ꓠꓬ ꓐꓯ ꓢ ꓢꓲ ꓞꓳ ꓟꓳꓽ ꓠꓲꓹ ꓫꓵ ꓟ ꓟꓽ ꓙꓳ ꓥꓳ ꓐꓯ ꓠꓽ ꓟꓽ ꓫꓳ ꓐꓱ ꓫꓵꓽ ꓖꓶ ꓠꓬ ꓐꓯ꓿ ꓮ ꓕꓽ ꓟꓶ ꓕꓲ ꓘꓶꓽ ꓫꓴ ꓠꓬ ꓢꓴ ꓟ ꓔꓯ ꓖꓶ ꓠꓲ ꓬꓲ ꓠꓽ ꓠꓲ ꓞꓳ ꓟꓳꓽ ꓠꓲꓹ ꓫꓵ ꓟ ꓪ ꓦ ꓟ ꓪꓴꓸ ꓠꓬꓲ ꓬꓲ ꓫꓴ ꓙꓲꓽ ꓙꓳ ꓥ ꓣꓳ ꓠꓽ ꓟꓽ ꓛꓵ ꓪꓴꓸ ꓡꓰ ꓐꓱ ꓫꓵꓽ ꓖꓶ ꓠꓬ ꓐꓯ꓿ ꓓꓴꓽ ꓙꓽ ꓟꓶ ꓓꓴ ꓥꓳ ꓥ ꓠꓽ ꓮꓽ ꓘꓶꓸ ꓮ ꓡꓳ꓿ ꓣꓳ ꓙꓽ ꓟꓶ ꓟ ꓬꓲ ꓚꓱꓹ ꓥꓳꓽ ꓠꓬꓲ ꓫꓵꓽ ꓣꓳ ꓡꓲ ꓢꓴ ꓫꓵꓽ ꓐꓴ ꓙꓲ ꓙꓲ ꓥꓳꓽ ꓠꓬꓲ ꓥ꓿ ꓪꓴ-ꓢ ꓐꓯ ꓘꓶꓽ ꓗꓪ ꓠꓽ ꓠꓴ ꓜꓶꓻ ꓙꓳ ꓟꓬ ꓙꓳ ꓡ ꓠꓹ ꓟ ꓐꓱ ꓶ꓾ ꓠꓴ ꓜꓶꓻ ꓠꓯꓸꓼ ꓗꓪ ꓔꓬ ꓢ ꓙꓳ ꓢ ꓠꓹ ꓟ ꓐꓱ ꓶ꓾ ꓞꓳ ꓟꓳꓽ ꓔꓯ ꓒꓵꓽ ꓞꓳ ꓟꓳꓽ ꓔꓯ ꓠꓲꓹ ꓠꓴ ꓢꓲ ꓕꓲ ꓡꓰ ꓐꓯ ꓥ꓿ ꓖꓳ ꓟ ꓪꓴꓸ ꓠꓬꓲ ꓣꓳ ꓠꓽ ꓠꓲ ꓞꓳ ꓟꓳꓽ ꓔꓯ ꓫꓳꓺ ꓟ ꓠꓯꓸꓼ ꓗꓪ ꓠꓽ ꓠꓲ ꓖꓴ ꓙꓴꓽ ꓠꓲꓹ ꓫꓵ ꓕꓲ ꓟ ꓪ ꓠꓹ ꓟ ꓐꓱ ꓶ ꓠꓽ ꓠꓲ ꓠꓴ ꓕꓽ ꓫꓳ ꓟꓴꓽ ꓗꓪ ꓡꓯꓼ ꓫꓴ ꓟꓽ ꓪ ꓡ꓾ ꓟꓴꓽ ꓗꓪ ꓡꓯꓼ ꓫꓴ ꓟꓽ ꓪ ꓡ꓿ ꓣꓳ ꓠꓽ ꓮ ꓡꓲ ꓕꓲ ꓓꓴꓽ ꓙꓽ ꓠ ꓗꓹ ꓐꓯ ꓕꓽ ꓥ ꓠꓽ ꓫꓳ ꓙꓲꓽ ꓙꓳ ꓠꓬꓲ ꓫꓳ ꓫꓵꓽ ꓥꓳ꓿ ꓥ ꓔꓯ ꓕꓲ ꓪꓴꓻ ꓗꓷ ꓡ ꓗꓪ ꓛꓲ ꓕꓲ ꓕꓲ ꓙꓳ ꓟ ꓗ ꓡ ꓗꓪ ꓛꓲ ꓫꓳ ꓡ ꓢꓴ ꓮꓽ ꓐꓽ ꓮ ꓟ ꓔꓯ ꓥꓪ ꓡꓰ ꓕꓲ ꓧꓪꓹ ꓟꓴꓽ ꓗꓪ ꓡꓯꓼ ꓫꓴ ꓧꓪ ꓠꓹ ꓟ ꓐꓱ ꓶ ꓬꓲ ꓝꓲ ꓪꓴ-ꓢ ꓡꓰ ꓖꓶ ꓡ ꓟ ꓥꓳ꓿ ꓖꓳ ꓟ ꓪꓴꓸ ꓠꓬꓲ ꓥ ꓠꓽ ꓫꓳ ꓙꓲꓽ ꓙꓳ ꓕꓲ ꓕꓲ ꓡꓱ ꓙꓽ ꓟꓶ ꓢꓲ ꓫꓳ ꓠ ꓗꓳ ꓣꓴ ꓪ ꓔ ꓣꓳ ꓠꓬꓲ ꓤ ꓣꓳ ꓟꓬꓱ ꓟ ꓥ ꓠꓬꓲ ꓣꓳ ꓮ ꓬꓲꓼ ꓣꓳ ꓮ ꓙꓵ ꓕꓲ ꓣꓳ ꓠꓲ ꓫꓳ ꓠꓬꓲ ꓡꓰ ꓠꓲ ꓮꓽ ꓘꓶꓸ ꓣꓳ ꓗꓹ ꓥꓳ꓿ ꓣꓳ ꓟꓽ ꓐ ꓡ ꓟ ꓗꓪ ꓬꓲ ꓡꓰ ꓐ ꓡ ꓟ ꓪꓴꓸ ꓠꓬꓲ ꓬꓲ ꓮꓽ ꓘꓶꓸ ꓬꓲ ꓙ ꓠꓬ꓿ ꓖꓳ ꓟ ꓪꓴꓸ ꓠꓬꓲ ꓣꓳ ꓐ ꓡ ꓟ ꓕꓲ ꓒꓳꓹ ꓗꓪ ꓚꓳ ꓠꓲ ꓣꓳ ꓮꓸ ꓫꓵ ꓐ ꓡ꓿ ꓮꓽ ꓐꓽ ꓮ ꓟ ꓔꓯ ꓒꓵꓽ ꓗꓹ ꓬꓰ ꓓꓴ ꓐ ꓡ꓿ ꓥ ꓠꓬ ꓮꓽ ꓐꓽ ꓮ ꓟ ꓔꓯ ꓬꓲ ꓛꓲ ꓕꓲ ꓗꓶꓸ ꓖꓶ ꓓꓴ ꓐ ꓡ꓿ ꓥ ꓠꓬ ꓮꓽ ꓐꓽ ꓮ ꓟ ꓔꓯ ꓒꓬꓱꓽ ꓓꓻ ꓕꓲ ꓘꓶꓸ ꓖꓶ ꓓꓴ ꓐ ꓡ꓿ ꓥ ꓠꓬ ꓮꓽ ꓐꓽ ꓮ ꓟ ꓔꓯ ꓤ ꓕꓲ ꓤ ꓖꓶ ꓓꓴ ꓐ ꓡ꓿ ꓐ ꓡ ꓟ ꓔꓯ ꓛꓳ ꓢꓲ ꓫꓸ ꓟꓳ ꓟ ꓠꓲꓹ ꓟ ꓗꓪ ꓐꓰ ꓞꓳ ꓟꓳꓽ ꓔꓯ ꓕꓱ ꓡꓱ ꓫꓴ ꓙ ꓙꓲꓽ ꓙꓳ ꓫꓬꓼ ꓠꓯ ꓠꓲꓹ ꓫꓵ ꓟꓽ ꓪ ꓡ꓾ ꓟꓽ ꓖꓶ ꓡ ꓟ ꓪꓴꓸ ꓠꓬꓲ ꓥ ꓟꓽ ꓫꓳ ꓐꓯˍ ꓟ ꓕꓲ ꓟ ꓠꓽ ꓠꓲ ꓟꓽ ꓜꓳꓽ ꓔꓶ ꓪꓴ-ꓢ ꓐꓯ ꓘꓶ ꓪ ꓖꓶ ꓟ ꓬꓯꓼ ꓬꓰ꓿ ꓖꓳ ꓟ ꓪꓴꓸ ꓠꓬꓲ ꓕꓱ ꓡꓱ ꓫꓵꓽ ꓫꓱꓹ ꓙꓳˍ ꓥꓳ ꓐꓯ ꓠꓽ ꓠꓲ ꓠꓲꓸ ꓠꓬꓲ ꓣꓳ ꓜꓶꓻ ꓗꓪ ꓟꓽ ꓥ ꓡꓰ ꓣꓳ ꓤ ꓠꓱ ꓣꓳ ꓡꓲ ꓑꓸ ꓜꓶꓻ ꓗꓪ ꓮꓽ ꓘꓶꓸ ꓫꓸ ꓟ ꓔꓳꓹ ꓜꓳꓽ ꓡ ꓥ ꓐꓯ ꓠꓴ ꓟ ꓥ ꓕꓱ ꓡꓱ ꓟꓳꓻ ꓫꓬꓼ ꓠꓯ꓿ ꓖꓳ ꓟ ꓪꓴꓸ ꓠꓬꓲ ꓣꓳ ꓡꓰ ꓢꓴ ꓫꓵꓽ ꓐꓴ ꓠꓲꓸ ꓠꓬꓲ ꓞꓳ ꓟꓳꓽ ꓔꓯ ꓫꓪ ꓟ ꓕꓱ ꓟ ꓬꓲ ꓔꓶ ꓙꓱꓼ ꓟ ꓠꓽ ꓠꓲ ꓠꓲꓹ ꓫꓵ ꓪ ꓠꓹ ꓟ ꓐꓱ ꓶ ꓕꓽ ꓓꓵꓽ ꓙ꓿ ꓕꓱ ꓟ ꓔꓯ ꓟꓳꓸ ꓔ ꓫꓳ꓿ ꓠꓲꓹ ꓫꓵ ꓪ ꓡꓰ ꓟꓽ ꓪ ꓡꓰ ꓙꓳ ꓡꓰ ꓟꓽ ꓙꓳ ꓡꓰ ꓞꓳ ꓟꓳꓽ ꓠꓽ ꓠꓲ ꓫꓴ ꓙꓲꓽ ꓙꓳˍ ꓟ ꓪꓴꓸ ꓠꓬꓲ ꓞꓳ ꓟꓳꓽ ꓔꓯ ꓠꓽ ꓕꓱ ꓡꓱ ꓬꓰ ꓙ ꓙꓲꓽ ꓙꓳˍ ꓟ ꓪꓴꓸ ꓠꓬꓲ ꓬꓲꓼ ꓙ ꓟ ꓥꓳ ꓫꓴ ꓙ ꓟ ꓥꓳ ꓐꓯ ꓓꓴ ꓟ ꓫꓸ ꓟꓳ ꓗꓪ ꓟ ꓠꓲꓹ ꓟ ꓙꓳ ꓢꓲ ꓫꓴ ꓠ ꓗꓹ ꓥ꓿ ꓕꓱ ꓟ ꓢꓲ ꓠꓲ ꓪꓴ-ꓢ ꓡꓰ ꓖꓶ ꓡ ꓟ ꓶꓼ ꓤ ꓫꓱꓹ ꓤ ꓘꓳ ꓣꓴ ꓟꓶ ꓡ ꓓꓴ ꓥꓳ ꓐꓯ ꓓꓴ ꓟ ꓢꓯꓼ ꓖꓶ ꓟꓶ ꓢ ꓟ ꓥꓳ꓿ ꓮꓽ ꓙꓵ ꓡꓯꓼ ꓢꓲ ꓪꓴ-ꓢ ꓡꓰ ꓙꓽ ꓟ ꓶꓼ ꓶꓼ ꓙꓳ ꓖꓶ ꓝꓲ꓿